ꓕꓲ ꓟꓵ ꓕꓲ ꓫꓵ ꓗꓪ ꓔꓯ ꓟ ꓮ ꓐ ꓮ ꓟ ꓮ ꓙꓵ ꓤ ꓠꓬꓲ ꓤ ꓐꓳ ꓮ ꓙꓵ ꓢꓴ ꓔꓯ ꓧꓪ ꓧꓪ ꓠꓬꓲ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓳ ꓗꓹ ꓓꓳ 4 ꓕꓱ 14 ꓝꓲ ꓗꓪ ꓐꓰ 22 ꓝꓲ ꓗꓪ ꓟ ꓢꓲꓽ ꓫꓬ ꓕꓳ ꓥ ꓡꓳ꓿ ꓠꓬꓲ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓠꓬ ꓢꓲꓽ ꓫꓬ ꓟ ꓦ ꓫꓬꓼ ꓤ ꓪ ꓪ ꓤ ꓐꓲ ꓞꓹ ꓢꓲ ꓠꓬꓲ ꓟꓷꓽ ꓠꓷꓹ ꓝꓸ ꓪꓴꓸ ꓔꓴˍ ꓟ ꓖ-ꓡꓲ-ꓡꓲ ꓟꓵꓽ ꓗꓪ ꓡ ꓢꓲ ꓠꓬꓲ ꓠꓻ ꓢꓴ ꓒꓬꓽ ꓢꓴ ꓔꓯ ꓫꓬꓹ ꓖꓶˍ ꓟ ꓟꓬ ꓢꓲ ꓠꓬꓲ ꓟꓴ ꓪꓴ ꓢꓴ ꓔꓯ ꓠꓬꓲ ꓟꓳꓻ ꓓꓴ ꓡꓬꓸ ꓖꓶˍ ꓟ ꓠꓲꓽ ꓜꓲꓽ ꓢ ꓢꓴ ꓔꓯ ꓠꓲꓽ ꓖꓼ ꓓꓳ ꓘꓶꓸˍ ꓟ ꓕꓲ ꓟꓬ ꓫꓵꓽ ꓬꓲ ꓫꓵꓹ ꓙꓰ ꓬꓲ ꓟꓸ ꓖꓶˍ ꓟ ꓬꓲ ꓕꓲ ꓟꓳꓼ ꓥ ꓡꓳ꓿ ꓠꓵꓻ ꓠꓵ ꓟ ꓬꓲꓼ ꓠꓬꓲ ꓤ ꓐꓳ ꓠꓬꓲ ꓠꓬꓲ ꓟ ꓢꓲꓽ ꓫꓬ ꓕꓳ ꓗꓷ ꓐꓯ ꓣꓳ ꓔꓯ ꓦ ꓫꓬ ꓪ ꓖꓶ ꓡ ꓔꓯ ꓟ ꓠꓬ ꓢꓲ ꓒꓽ ꓬꓰ-ꓢꓴ ꓠꓬ ꓢꓲꓽ ꓫꓬ ꓟ ꓦ ꓫꓬ ꓤ ꓪ ꓤ ꓐꓲ ꓞꓹ ꓢꓴ ꓥ ꓟ ꓕꓲ ꓡꓰ ꓣꓳ ꓥ ꓟꓲ ꓢꓲꓽ ꓫꓬ ꓟ ꓦ ꓫꓬ ꓤ ꓪ ꓤ ꓐꓲ ꓠꓹ ꓟ ꓥ ꓡꓳ꓿ ꓒꓬꓱꓼ ꓡ ꓞꓲ ꓠꓹ ꓟ ꓬꓲ ꓠꓹ ꓟ ꓥ ꓡꓳ ꓐꓰ ꓢꓲ ꓒꓽ ꓬꓰ-ꓢꓴ ꓡꓰ ꓣꓳ ꓔꓯ ꓐꓯ ꓟꓴ ꓖꓶ ꓡ ꓔꓯ ꓟ ꓥ ꓡꓳ꓿ ꓕꓲ ꓟꓳ ꓑꓳꓸ ꓓꓴ ꓠꓬꓲ ꓠꓵꓻ ꓠꓵ ꓟ ꓬꓲꓼ ꓠꓬꓲ ꓤ ꓐꓳ ꓢꓲꓽ ꓫꓬ ꓟ ꓦ ꓫꓬ ꓤ ꓪ ꓤ ꓐꓲ ꓡ ꓠꓹ ꓟ ꓠꓬ ꓣꓳ ꓮ ꓡꓲ ꓐꓰ ꓬꓰ ꓠ ꓗꓹ ꓡ꓿ ꓠꓵꓻ ꓠꓵ ꓟ ꓬꓲꓼ ꓠꓬꓲ ꓤ ꓐꓳ ꓟꓸ ꓟꓲ ꓕꓳ ꓑꓶ ꓢꓲꓽ ꓫꓬ ꓕꓳ ꓐꓳ ꓗꓪ ꓣꓳ ꓟ ꓠ ꓠꓹ ꓐ ꓙꓽ ꓪ ꓟ ꓠꓬ ꓗꓳ ꓓꓵ ꓔꓲ ꓒ ꓬꓳ-ꓦ ꓝꓲꓸ ꓛꓬ ꓡꓰ ꓕꓱ ꓡꓰ ꓐꓯ ꓓ ꓢꓰꓽ ꓡꓳ꓿ ꓥꓪ ꓠꓬ ꓣꓳ ꓬꓰ ꓪ ꓥꓳ ꓱ ꓡꓰ ꓪ ꓥꓳ꓿ ꓖꓳ ꓡꓱ ꓐꓯ ꓥ ꓟꓲ ꓥꓪ ꓱ ꓡꓰ ꓣꓳ ꓡꓰ ꓟ ꓠꓬ ꓪꓴ-ꓢ ꓐꓱ ꓶ ꓪꓴ-ꓢ ꓠꓬ ꓪꓴꓽ ꓟꓳꓻ ꓡ ꓪ ꓥꓳ ꓐꓰ ꓐꓯ ꓟ ꓔꓬ ꓖꓴ ꓖꓶˍ ꓟ ꓬꓲ ꓕꓲ ꓟꓳꓼ ꓥ ꓡꓳ꓿ ꓕꓲ ꓟ ꓡꓰ ꓟꓽ ꓞꓲ ꓝꓲꓸ ꓓꓴ ꓒꓳ-ꓡꓳ ꓥ ꓟꓲ ꓐꓯ ꓔ ꓡꓳ꓿ ꓥꓪ ꓠꓬ ꓫꓵꓻ ꓥꓳ꓿ ꓖꓳ ꓡꓱ ꓐꓯ ꓥꓪ ꓫꓵꓻ ꓟ ꓠꓬ ꓮ ꓑꓶ ꓑꓶ ꓮ ꓔꓳꓸ ꓤ ꓫꓵꓻ ꓫꓵꓽ ꓟꓽ ꓥ꓿ ꓥꓪ ꓫꓵꓻ ꓥꓳ ꓐꓯ ꓠꓬ ꓢꓲ ꓒꓽ ꓬꓰ-ꓢꓴ ꓠꓬ ꓥꓪ ꓠꓲꓹ ꓟ ꓠꓯꓸꓼ ꓗꓪ ꓢꓲ ꓒꓽ ꓬꓰ-ꓢꓴ ꓐꓱ ꓶ ꓥꓪ ꓫꓸ ꓔꓬ ꓥꓳ꓿ ꓥꓪ ꓐꓱ ꓶ ꓥꓪ ꓫꓵꓻ ꓢꓲ ꓠꓬꓲ ꓢꓲ ꓒꓽ ꓬꓰ-ꓢꓴ ꓐꓱ ꓶ ꓥꓪ ꓫꓸ ꓔꓬ ꓟ ꓥ ꓡꓳ꓿ ꓕꓲ ꓟ ꓑꓶꓸ ꓓꓴ ꓢꓲ ꓒꓽ ꓬꓰ-ꓢꓴ ꓥ ꓟꓲ ꓥꓪ ꓠꓯꓸꓼ ꓗꓪ ꓫꓸ ꓔꓬ ꓥꓳ ꓐꓰ ꓐꓯ ꓟ ꓔꓯ ꓪꓽ ꓥ ꓡꓳ꓿ ꓣꓳ ꓔꓯ ꓥꓳ ꓕꓲ ꓟ ꓣꓳ ꓥꓳ ꓐꓯ ꓠꓬ ꓣꓳ ꓧꓳꓽ ꓓꓴ ꓘꓳ ꓘꓳ ꓥ ꓠꓬ ꓢꓲꓹ ꓖꓶ ꓕꓲ ꓟ ꓗꓪ ꓕꓲ ꓙꓰ ꓧꓳꓽ ꓔ ꓥꓳ ꓐꓯ ꓠꓬ ꓠꓱꓸ ꓐꓯꓼ ꓕꓲ ꓙꓰ ꓟ ꓐꓲ ꓧꓳꓽ ꓟꓽ ꓠ꓿ ꓖꓳ ꓟ ꓑꓶꓸ ꓓꓴ ꓠꓬꓲ ꓣꓳ ꓠꓱꓸ ꓐꓯꓼ ꓕꓲ ꓙꓰ ꓟ ꓓꓵꓽ ꓡ ꓠꓹ ꓟ ꓠꓬ ꓐꓲ ꓡꓰ ꓝꓲ ꓠꓹ ꓟ ꓠꓬ ꓧꓶꓸ ꓕꓯ ꓡꓰ ꓐꓲ ꓓꓻ ꓟ ꓕꓲ ꓙꓰ ꓟ ꓔꓯ ꓣꓳ ꓧꓳꓸ ꓦꓬꓼ ꓗꓷ ꓪ ꓥꓳ꓿ ꓮ ꓔꓲꓸ ꓤ ꓧꓳꓸ ꓦꓬꓼ ꓗꓷ ꓠꓬ ꓮ ꓔꓲꓸ ꓤ ꓡꓰ ꓣꓳ ꓠꓲꓹ ꓫꓵˍ ꓟ ꓠꓬ ꓓꓵꓽ ꓡ ꓥꓳ꓿ ꓕꓲ ꓟ ꓕꓲ ꓡꓰ ꓥꓪ ꓠꓲꓹ ꓠꓵ ꓟ ꓬꓰ ꓠꓬꓲ ꓤ ꓐꓴ ꓣꓳ ꓠꓲꓹ ꓟ ꓠꓯꓸꓼ ꓗꓪ ꓝꓴꓲ ꓙꓳˍ ꓥꓳ ꓐꓯ ꓠꓬ ꓢꓲꓽ ꓫꓬ ꓟ ꓦ ꓐꓱ ꓶ ꓔꓬ ꓖꓴ ꓟꓽ ꓙꓳ꓿ ꓕꓲ ꓟ ꓑꓶꓸ ꓓꓴ ꓠꓬꓲ ꓣꓳ ꓟꓽ ꓠ ꓟꓽ ꓠ ꓝꓴꓲ ꓫꓸ ꓡꓰ ꓝꓲ ꓠꓹ ꓟ ꓣꓳ ꓓꓵꓽ ꓙꓽ ꓒꓳꓹ ꓬꓲꓼ ꓡ ꓠꓹ ꓟ ꓥ ꓡꓳ꓿ ꓓꓵꓽ ꓙꓽ ꓒꓳꓹ ꓬꓲꓼ ꓡ ꓢꓲ ꓠꓬꓲ ꓪꓴ-ꓢ ꓔꓯ ꓛꓬ ꓗꓷ ꓥꓳ ꓗꓳ ꓓꓳ ꓕꓱ ꓡꓱ ꓬꓰ ꓕꓯ ꓣꓳ ꓠꓲꓹ ꓟ ꓠꓯꓸꓼ ꓗꓪ ꓝꓴꓲ ꓟꓽ ꓙꓳ ꓥꓳ ꓐꓯ ꓕꓯ ꓠꓽ ꓢꓲꓽ ꓫꓬ ꓟ ꓦ ꓠꓬ ꓣꓳ ꓠꓲꓹ ꓟ ꓠꓯꓸꓼ ꓗꓪ ꓐꓲ ꓡ ꓟ ꓥ ꓡꓳ꓿ ꓕꓲ ꓟ ꓑꓶꓸ ꓓꓴ ꓠꓬꓲ ꓠꓵꓻ ꓠꓵ ꓟ ꓬꓰ ꓠꓬꓲ ꓤ ꓐꓴ ꓠꓵꓻ ꓠꓵ ꓟ ꓢꓲꓽ ꓫꓬ ꓕꓳ ꓗꓪ ꓣꓳ ꓔꓯ ꓐꓯ ꓖꓶ ꓡ ꓔꓯ ꓟ ꓠꓬ ꓠꓴ ꓪꓽ ꓢꓲꓽ ꓫꓬ ꓟ ꓦ ꓔꓯ ꓘꓳ ꓣꓳ ꓠꓲꓹ ꓫꓵˍ ꓡ꓿ ꓘꓳ ꓣꓳ ꓠꓲꓹ ꓫꓵˍ ꓥꓳ ꓐꓯ ꓠꓬ ꓣꓳ ꓬꓰ ꓠ ꓔ ꓟ ꓠꓬ ꓜꓻ ꓣꓳ ꓟ ꓠꓲꓹ ꓟ ꓡꓰ ꓪꓴ-ꓢ ꓐꓯ ꓘꓶ ꓔꓯ ꓠꓻ ꓡꓳꓸˍ ꓟ ꓥꓳ꓿ ꓢ ꓢ ꓡꓰ ꓥꓳ꓿ ꓪꓴ-ꓢ ꓐꓯ ꓘꓶ ꓔꓯ ꓠꓻ ꓡꓳꓸˍ ꓥꓳ ꓐꓯ ꓠꓬ ꓣꓳ ꓠꓲꓹ ꓟ ꓠꓯꓸꓼ ꓗꓪ ꓢꓲꓽ ꓫꓬ ꓟ ꓦ ꓐꓲ ꓞꓹ ꓟ ꓥꓳ꓿ ꓕꓱ ꓟ ꓑꓶꓸ ꓠꓲ ꓣꓳ ꓠꓬꓲꓸ ꓠꓬꓲ ꓟ ꓢꓲꓽ ꓫꓬ ꓕꓳ ꓗꓪ ꓐꓰ ꓪꓴ-ꓢ ꓡꓰ ꓐꓯ ꓖꓶ ꓡ ꓟ ꓕꓲ ꓡꓰ ꓣꓳ ꓪꓴ-ꓢ ꓠꓲꓹ ꓒꓴ ꓟ ꓡꓰ ꓣꓳ ꓜꓻ ꓣꓳ ꓢꓲ ꓠꓬꓲ ꓪꓴ-ꓢ ꓠꓲꓹ ꓒꓴ ꓟ ꓔꓯ ꓣꓳ ꓞꓳ ꓫꓱꓽ ꓢꓲ ꓠꓬꓲ ꓢꓲꓽ ꓫꓬ ꓟ ꓦ ꓒ ꓐꓲ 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 ꓞꓹ ꓟ ꓣꓳ ꓪꓴ-ꓢ ꓦ ꓡꓱ ꓢꓲ ꓒꓬꓱꓼ ꓡ ꓝꓲ꓿ ꓮꓽ ꓙꓵ ꓢꓴ ꓔꓯ ꓢ ꓟꓳ꓿